ꓙꓲ-ꓢꓴ ꓧꓪ ꓧꓪ ꓠꓬꓲ ꓟꓲ ꓣꓳ ꓔꓯ ꓢꓯꓸ ꓔꓬ ꓝꓲˍ ꓟ ꓑꓶꓸ ꓓꓴ ꓪꓴ-ꓢ ꓔꓯ ꓫꓱꓸ ꓖꓶ ꓟꓲ ꓓꓳꓽ ꓖꓶ ꓪ꓿ ꓢꓲꓽ ꓫꓬ ꓕꓳ ꓶ ꓗꓪ ꓡꓳꓸ ꓠꓬꓹ ꓕꓯ ꓕꓱ ꓡꓱ ꓥꓳ꓿ ꓫꓸ ꓟꓴ ꓑꓮꓲ ꓬꓰ ꓡꓯ ꓐꓰ ꓘꓶꓽ ꓫꓵꓽ ꓫꓵꓽ ꓗꓪ ꓟꓽ ꓙꓳ꓿ ꓬꓰ-ꓢꓴ ꓦꓵꓻ ꓑꓮꓲ ꓬꓰ ꓡꓯ ꓐꓰˍ ꓟꓲ ꓟꓽ ꓙꓳ꓿ ꓥ ꓠꓬ ꓢꓯꓸ ꓬꓲꓼ ꓡ ꓑꓮꓲ ꓬꓰ ꓐꓰˍ ꓟꓲ ꓟꓽ ꓐꓳ ꓔ꓿ ꓟꓽ ꓐꓳ ꓔ ꓖꓶ ꓦ ꓡꓱ ꓢꓴ ꓐꓴ ꓮꓸ ꓫꓵ ꓪꓴꓸ ꓠꓬꓲ ꓬꓰˍ ꓡ꓿ ꓙꓵꓽ ꓗ ꓠꓯꓸ ꓗꓪ ꓔꓬ ꓕꓯ ꓠꓬ ꓤ ꓠꓱ ꓤ꓾ ꓮꓽ ꓢꓳ ꓐꓹ ꓤ ꓠꓱ ꓕꓲ ꓠꓱ ꓛꓲ ꓝꓲꓸ ꓟꓴ ꓕꓲ ꓙꓰ ꓟ ꓥ꓿ ꓖꓳ ꓡꓱ ꓥ ꓟꓲ ꓣꓱꓽ ꓛꓰ ꓗꓪ ꓛꓲ ꓡ ꓕꓯ꓾ ꓣꓱꓽ ꓛꓰ ꓠꓬꓲ ꓗꓪ ꓛꓲ ꓡ ꓢꓲ ꓘꓴ ꓜꓲ ꓞꓳ ꓠꓬꓲ ꓑꓲ ꓡ ꓕꓯ ꓠꓬ ꓤ ꓖꓴ ꓤ ꓡꓯꓸ ꓒꓳꓹ ꓡ ꓟ ꓬꓲ ꓙꓶꓻ ꓥ ꓟ ꓑꓶꓸ ꓓꓴ ꓠꓴ ꓔꓯ ꓟꓸ ꓟꓽ ꓛꓲ ꓐꓯ ꓟꓽ ꓛꓲ꓿ ꓖꓳ ꓡꓱ ꓫꓸ ꓟꓴ ꓠꓲꓹ ꓑꓶꓸ ꓓꓴ ꓬꓲ ꓔꓯ ꓟꓲ ꓓꓳꓽ ꓖꓶˍ ꓟ ꓠꓬ ꓮꓽ ꓘꓶꓹ ꓬꓰ ꓒꓬꓸ ꓟ ꓥ ꓪ꓿ ꓠꓬꓲ ꓟꓲ ꓕꓲ ꓗꓪ 12 ꓦ ꓪꓴꓸ ꓔꓴ ꓡ ꓕꓽ ꓠꓽ ꓠꓲ ꓮ ꓡꓲ ꓥ ꓟꓲ ꓬꓰ-ꓢꓴ ꓦꓵꓻ ꓡ ꓟ ꓚꓲꓸ ꓟꓶ ꓓꓴ ꓑꓮꓲ ꓬꓲ ꓚꓰꓼ ꓟ ꓐꓰ ꓕꓲ ꓡꓰ ꓮ ꓡꓲ ꓗꓪ ꓔꓬ ꓢꓴ ꓥ ꓟꓲ ꓬꓰ-ꓢꓴ ꓢꓲ ꓒꓽ ꓠꓬ ꓟꓲ ꓠꓯ ꓧꓪꓽ ꓖꓳ ꓓꓱ ꓒꓬꓱꓼ ꓡ ꓟ ꓦꓬꓼ ꓠꓬꓲ ꓔꓯ ꓚꓲꓸ ꓟꓶ ꓓꓴ ꓬꓰˍ ꓟ ꓡꓰ ꓐꓰ ꓠꓬꓲꓸ ꓟꓲ 11 ꓦ 30 ꓠꓬꓲ ꓠꓯꓸꓼ ꓗꓪ ꓬꓲ ꓟꓶꓽ ꓗꓪ ꓛꓲ ꓡ ꓢꓲ ꓦꓬꓼ ꓕꓲ ꓢ ꓘꓪ ꓗꓪ ꓚꓳꓸ ꓠꓽ ꓠꓲ ꓮ ꓡꓲ ꓥ ꓟꓲ 12 ꓦ ꓟ ꓕꓲ ꓠꓬꓲ ꓓꓳ ꓡ ꓓꓴ ꓟ ꓥ ꓪ꓿ ꓖꓳ ꓡꓱ ꓠꓬꓲ ꓖꓳ ꓟ ꓔꓯ ꓚꓲꓸ ꓟꓶ ꓠꓹ ꓟ ꓐꓱ ꓶ ꓕꓱ ꓗꓪ ꓢꓲꓽ ꓫꓬ ꓕꓳ ꓶ ꓗꓪ ꓪꓴꓸ ꓡꓰ ꓬꓰ ꓟꓽ ꓐꓯ ꓛꓲ꓿ ꓪꓴ-ꓢ ꓔꓯ ꓫꓱꓸ ꓖꓶˍ ꓟ ꓬꓲ ꓔꓯ ꓟꓬꓱ ꓓꓳꓽ ꓖꓶˍ ꓟ ꓥ ꓠꓬ ꓬꓰ-ꓢꓴ ꓦꓵꓻ ꓡ ꓟ ꓗꓪ ꓮ ꓡꓲ ꓙꓽ ꓖꓶ ꓠ ꓗꓹ ꓟ ꓕꓲ ꓫꓵꓽ ꓡꓰ ꓕꓲ ꓫꓵꓽ ꓗꓪ ꓠꓬ ꓪꓴ-ꓢ ꓤ ꓠꓱ ꓐꓴ ꓠꓬ ꓟꓸ ꓟꓽ ꓛꓲ ꓐꓯ ꓟꓽ ꓛꓲ ꓛꓲ ꓪꓴ-ꓢ ꓠꓲꓹ ꓒꓴˍ ꓟ ꓟꓲꓽ ꓗꓪ ꓙꓲˍ ꓟ ꓟꓲꓽ ꓥ ꓕ ꓑꓳꓸ ꓗꓪ ꓬꓰ ꓠꓹ ꓟ ꓪꓴ-ꓢ ꓡꓰ ꓣꓳ ꓔꓯ ꓢꓯꓸ ꓔꓬ ꓢꓸ ꓥ ꓐꓰ ꓬꓲ-ꓩꓴ-ꓢꓳ 2 ꓕꓱ 10 ꓝꓲꓸ ꓗꓪ ꓐꓳ ꓔ ꓟ ꓐꓰ ꓕꓱ ꓡꓱ ꓥ ꓪ꓿ ꓖꓳ ꓡꓱ ꓠꓬꓲ ꓠꓬꓲꓸ ꓟꓲ ꓟꓶꓼ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓘꓳ ꓣꓴ ꓗꓹ ꓘꓶꓽ ꓒꓴ ꓔ ꓐꓯˍ ꓟ ꓟꓸ ꓟꓲ ꓪꓴꓸ ꓓꓵ ꓗꓷ ꓔ ꓢꓲ ꓠꓲ ꓙꓻ ꓡꓯꓽ ꓘꓳ ꓓꓴ ꓥ꓿ ꓘꓳ ꓣꓴ ꓠꓹ ꓟ ꓗꓹ ꓘꓶꓽ ꓟ ꓒꓴ ꓦ ꓕꓽ ꓝꓲꓸ ꓦ ꓐꓯˍ ꓟ ꓬꓲ ꓟꓸ ꓟꓲ ꓥ ꓪ꓿ ꓕꓱ ꓟ ꓠꓬ ꓬꓲ-ꓢ-ꓬ ꓕꓳ ꓶ 7 ꓕꓱ 14 ꓝꓲꓸ ꓗꓪ ꓐꓰ ꓪꓴꓸ ꓔ ꓥꓳ꓿ ꓠꓬꓲ ꓠꓹ ꓜꓽ ꓟꓶ ꓡꓯꓸ ꓚꓵ ꓟ ꓡꓰ ꓜꓽ ꓕꓲ ꓣꓳ ꓦꓵꓻ ꓡ ꓥꓳ ꓐꓰ ꓬꓰ-ꓢꓴ ꓟꓽ ꓦꓵꓻ ꓡ ꓧꓶꓸ ꓕꓯ ꓡꓰ ꓬꓲ-ꓢ-ꓬ ꓡꓰ ꓟꓷꓽ ꓠꓷꓹ ꓝꓸ ꓔ ꓓꓴ ꓟ ꓥ ꓪ꓿ ꓜꓽ ꓟꓶ ꓡꓯꓸ ꓚꓵ ꓐꓯˍ ꓟ ꓠꓬ ꓦꓲ ꓢꓲ ꓒꓽ ꓟꓽ ꓙꓳ ꓢꓴ ꓮꓸ ꓓꓲꓽ ꓢꓲꓽ ꓫꓬ ꓟ ꓢꓲꓽ ꓫꓬ ꓟ ꓜꓽ ꓟꓶ ꓡꓯꓸ ꓤ ꓗꓪ ꓐꓰ ꓬꓰ-ꓢꓴ ꓠꓬ ꓖꓳ ꓕꓲ ꓣꓳ ꓟ ꓖꓳ ꓕꓲ ꓗꓪ ꓡ ꓥꓳ꓾ ꓟꓲ-ꓢ-ꓬ ꓡ ꓥꓳ꓾ ꓲ-ꓟ-ꓠꓴ-ꓡꓲ ꓟ ꓡ ꓥꓳ꓾ ꓪꓴ-ꓢ ꓣꓳ ꓐꓰ ꓔꓬ ꓢꓴ ꓕꓱ ꓟ ꓡ ꓥꓳ ꓐꓰ ꓟꓸ ꓔ ꓟ ꓐꓯ ꓘꓶ ꓥꓳ꓿ ꓦꓬꓼ ꓠꓬꓲ ꓖꓳ ꓟ ꓠꓯꓸꓼ ꓗꓪ ꓬꓲ-ꓢꓷ-ꓡꓰ ꓡ ꓞꓳ ꓮꓸ ꓟꓲꓽ ꓤ ꓐꓴ ꓠꓬ ꓕꓲ ꓣꓳ ꓡꓰ ꓕꓲ ꓣꓳ ꓠꓬ ꓦꓲ ꓢꓲ ꓒꓽ ꓟꓽ ꓬꓴ-ꓔ ꓑꓳꓸ ꓠꓬ ꓮ ꓡꓲ ꓥ ꓟꓲ ꓚꓲ ꓛꓬ ꓗꓳ ꓓꓱ ꓔꓯ ꓢꓲꓽ ꓢꓲ ꓫꓬ ꓫꓬ ꓙꓽ ꓖꓶ ꓢꓲ ꓠꓲ ꓫꓸ ꓕꓱˍ ꓟ ꓗꓪ ꓞꓳ ꓙꓳˍ ꓟ ꓗꓪ ꓮꓽ ꓙꓵ ꓗꓪ ꓢꓲꓽ ꓫꓬ ꓫꓬ ꓪꓴꓸ ꓡꓰ ꓙꓽ ꓖꓶˍ ꓪꓴꓸ ꓫꓵꓽ ꓬꓲ ꓡꓰ ꓙꓳˍ ꓟ ꓐꓰ ꓔꓲ ꓕꓲ ꓡꓰ ꓗꓹ ꓡꓳ꓿ ꓮꓸ ꓫꓵ ꓪꓴꓸ ꓠꓬꓲ ꓟꓲ-ꓢ-ꓬ ꓚꓬꓴ ꓢꓲ ꓒꓽ ꓪ ꓔꓲ ꓦꓵꓻ ꓡ ꓠꓹ ꓟ ꓠꓬ ꓜꓽ ꓟꓶ ꓜꓽ ꓗꓳ ꓓꓱꓽ ꓗꓪ ꓦꓵꓻ ꓡ ꓠ ꓗꓹ ꓟ ꓑꓶꓸ ꓓꓴ ꓥꓪ ꓗꓳ ꓓꓱꓽ ꓗꓪ ꓢꓲ ꓦꓵꓻ ꓡ ꓥ ꓢꓷ ꓐꓯ ꓓꓴ ꓟ ꓕꓲ ꓣꓳ ꓡꓰ ꓕꓲ ꓣꓳ ꓟꓽ ꓠꓲꓹ ꓒꓴ ꓬꓰ ꓔ ꓑꓳꓸ ꓕꓱ ꓡꓱ ꓙꓽ ꓖꓶ ꓠꓬꓲ ꓫꓵꓽ ꓦꓬꓼ ꓠꓬꓲ ꓥ ꓐꓷ꓿ ꓟ-ꓡꓲ ꓦꓬꓼ ꓠꓬꓲ ꓗꓪ ꓛꓲ ꓡ ꓕꓯ ꓚꓵ ꓚꓵ ꓟ-ꓡꓲ ꓠꓬ ꓤ ꓟꓶ ꓡꓯꓸ ꓚꓵ ꓥꓳ꓿ ꓖꓳ ꓡꓱ ꓖꓶ ꓬꓲ ꓒꓯꓹ ꓕꓲ ꓟ ꓡꓰ ꓙꓳˍ ꓥ꓿ ꓬꓲ ꓠꓲꓹ ꓠꓵ ꓔ ꓢꓴ ꓠꓬ ꓬꓳ-ꓢꓷ ꓥ꓿ ꓦꓬꓼ ꓠꓬꓲ ꓖꓳ ꓟ ꓠꓯꓸꓼ ꓗꓪ ꓠꓲꓹ ꓒꓴ ꓗꓷ ꓗꓸ ꓠꓯꓸ ꓥꓪ ꓠꓴ ꓔꓯ ꓠꓲꓹ ꓒꓴˍ ꓥꓳ ꓐꓯ ꓗꓸ ꓠꓯꓸ ꓬꓲ ꓫꓵꓽ ꓬꓲ ꓙꓲꓽ ꓙꓽ ꓖꓶ ꓦꓲ ꓤ ꓫꓬꓹ ꓗ ꓖꓰ ꓠꓲꓹ ꓒꓴ ꓡ ꓕꓽ ꓢꓲ ꓠꓲ ꓟꓯꓸ ꓡꓰ ꓟ ꓔꓬ ꓖꓴ ꓟ ꓟꓯꓸ ꓡꓰ ꓒ ꓔꓬ ꓖꓴ ꓟ ꓪꓴꓸ ꓡꓰ ꓙꓽ ꓖꓶ ꓢꓲ ꓠꓲ ꓪꓴꓸ ꓡꓰ ꓢꓯꓼ ꓕꓵꓼ ꓟꓲꓽ ꓟ ꓮꓽ ꓘꓶꓸ ꓙꓳ ꓫꓬꓹ ꓐꓷˍ꓿ ꓖꓳ ꓡꓱ ꓗꓷ ꓡꓰ ꓕꓯ ꓓꓳꓽ ꓐꓯ ꓖꓶ ꓢꓴ ꓠꓲ ꓐꓯ ꓡ ꓕꓯ ꓖꓶ ꓟ-ꓡꓲ ꓗꓳ ꓓꓱꓽ ꓗꓪ ꓤ ꓠꓱ ꓶ ꓢ ꓟ ꓚꓬꓹ ꓟꓶ ꓡꓰꓳ ꓐꓯꓳ ꓡꓯ ꓥ꓿ ꓖꓳ ꓡꓱ ꓠꓬꓲ ꓕꓱ ꓗꓪ ꓐꓯ ꓠꓲꓹ ꓫꓸ ꓟ ꓠꓬ ꓟ-ꓡꓲ ꓠꓬ ꓘꓳ ꓣꓴ ꓗꓹ ꓘꓶꓽ ꓒꓴ ꓔꓳ ꓫꓵꓽ ꓥ ꓐꓷˍ꓿ ꓮꓸ ꓫꓵ ꓪꓴꓸ ꓠꓬꓲ ꓕꓱ ꓡꓱ ꓢꓷꓸ ꓪ ꓓ꓿ ꓬꓲ ꓞꓳ ꓙꓳˍ ꓟ ꓙꓲꓽ ꓗꓪ ꓥ ꓟꓲ ꓢꓲꓽ ꓢꓲꓽ ꓫꓬ ꓫꓬ ꓕꓱ ꓡꓱ ꓞꓳ ꓙꓳˍ ꓟ ꓑꓶꓸ ꓓꓴ ꓟꓴꓽ ꓗꓪ ꓝꓲ ꓓꓴ ꓥ ꓟꓲ ꓬꓲ ꓔꓯ ꓡ ꓢꓲ ꓣꓱꓽ ꓛꓰ ꓟꓶ ꓢꓴ ꓠꓴ ꓢꓲ ꓒꓽ ꓠꓴ ꓐꓰ ꓔꓬ ꓡꓳ꓿ ꓠꓴ ꓗꓳ ꓓꓱꓽ ꓗꓪ ꓤ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓟꓬꓱ ꓠꓬ ꓬꓰ-ꓢꓴ ꓟꓲ ꓖꓶ ꓐꓯ ꓕꓯ ꓮ ꓠꓯ ꓥ ꓡ ꓞꓳ ꓑ ꓤ ꓡꓰ ꓟꓽ ꓙꓳˍ ꓢꓲꓽ ꓟ ꓦꓲ ꓢꓲ ꓒꓽ ꓡꓰ ꓟꓽ ꓙꓳˍ ꓓꓴ ꓟ ꓮ ꓡꓲ ꓢꓲ ꓤ ꓕꓲ ꓣꓳ ꓦꓵꓻ ꓡ ꓓ ꓢꓰ ꓐꓯ ꓕꓯ ꓪꓴ-ꓢ ꓬꓲ ꓢꓲꓽ ꓫꓬ ꓟ ꓦ ꓠꓴ ꓔꓯ ꓑꓲꓸ ꓡꓰ ꓢꓲ ꓠꓬꓲ ꓪꓴ-ꓢ ꓪꓽ ꓠꓬꓲˍ ꓟ ꓗꓪ ꓐꓰ ꓪꓴ-ꓢ ꓮꓸ ꓐꓲ ꓕꓲ ꓣꓳ ꓦꓵꓻ ꓡ ꓥꓳ꓿ ꓬꓲ ꓟꓬꓱ ꓠꓬ ꓬꓰ-ꓢꓴ ꓟꓲ ꓖꓶ ꓠ ꓗꓹ ꓡꓳ ꓐꓰ ꓟ-ꓡꓲ ꓔꓯ ꓕꓱ ꓡꓱ ꓐꓯ ꓖꓶ ꓗꓷꓳ꓿ ꓖꓳ ꓕꓯ ꓟ-ꓡꓲ ꓠꓬ ꓛꓲ ꓝꓲꓸ ꓖꓶ ꓢꓲ ꓟꓴꓽ ꓗꓪ ꓝꓲ ꓓꓴ ꓔꓯ ꓥꓪ ꓠꓬ ꓢꓲ ꓒꓽ ꓬꓲ ꓚꓳ ꓟ ꓥꓳ꓿ ꓠꓴ ꓐꓯˍ ꓟ ꓡꓰ ꓐꓰ ꓥꓪ ꓗꓳ ꓓꓱꓽ ꓗꓪ ꓒꓬꓱꓼ ꓡ ꓝꓲ꓿ ꓟ-ꓡꓲ ꓦꓬꓼ ꓠꓬꓲ ꓗꓪ ꓠꓬ ꓙꓵꓽ ꓗ ꓦꓬꓼ ꓠꓬꓲ ꓥ꓿ ꓙꓵꓽ ꓗ ꓦꓬꓼ ꓠꓬꓲ ꓗꓪ ꓠꓬ ꓦꓲ ꓢꓲ ꓒꓽ ꓟꓽ ꓙꓳ ꓙꓳ ꓤ ꓠꓱ ꓙꓳ ꓡꓳ ꓫꓵꓽ ꓥ ꓕ ꓑꓳꓸ ꓔꓯ ꓠꓬ ꓡꓳ ꓓꓰ ꓡꓳ ꓠ ꓔꓳ ꓫꓵꓽ ꓬꓲ ꓡꓲꓽ ꓣꓳ ꓡꓰ ꓙꓳ ꓥ꓿ ꓕꓱ ꓟ ꓬꓲ ꓖ ꓟꓽ ꓥ ꓪ ꓫꓵꓽ ꓐꓯ ꓠꓴ ꓟ ꓬꓰ-ꓢꓴ ꓙꓲ-ꓢꓴ ꓔꓯ ꓘꓳ ꓣꓴ ꓠꓹ ꓟ ꓗꓹ ꓘꓶꓽ ꓒꓴˍ ꓟ ꓗꓪ ꓠꓬ ꓡꓳ ꓓꓰ ꓡꓳ ꓡꓰ ꓡꓳ ꓢꓰꓼ ꓡ ꓝꓲ꓾ ꓮ ꓡꓲ ꓐꓯ ꓡꓰ ꓐꓯ ꓡ ꓝꓲ ꓐꓯ ꓢꓲ ꓠꓲ ꓟꓽ ꓙꓳ ꓙꓳ ꓢꓲ ꓒꓽ ꓬꓰ-ꓢꓴ ꓔꓯ ꓠꓲꓹ ꓠꓵˍ ꓟ ꓑꓶꓸ ꓓꓴ ꓗꓹ ꓘꓶꓽ ꓒꓴ ꓖꓶ ꓢꓲ ꓠꓲ ꓬꓰ-ꓢꓴ ꓬꓲ ꓠꓯꓸꓼ ꓗꓪ ꓓꓵꓽ ꓡ ꓓꓴ ꓟ ꓥ ꓪ꓿ ꓟ-ꓡꓲ ꓗꓳ ꓓꓱꓽ ꓗꓪ ꓕꓱ ꓡꓱ ꓗꓷ ꓡꓰ ꓪ꓿ ꓕꓱ ꓟ ꓠꓬ ꓡꓴꓽ ꓘꓹ ꯊꓳ ꓶ 1 ꓕꓱ 29꓾ 38 ꓝꓲꓸ ꓗꓪ ꓟ-ꓡꓲ ꓡꓰ ꓥꓪ ꓠꓬ ꓢꓲ ꓒꓽ ꓬꓲ ꓚꓳ ꓟ ꓥ ꓠꓬꓲ ꓠꓴ ꓐꓯˍ ꓟ ꓡꓰ ꓐꓰ ꓥꓪ ꓘꓳ ꓣꓴˍ ꓥꓳ ꓐꓰ ꓟ-ꓡꓲ ꓠꓬ ꓮꓽ ꓘꓶꓹ ꓘꓳ ꓣꓴ ꓡꓯꓼ ꓡꓳˍ ꓟ ꓤ ꓟꓶ ꓤ ꓕꓲ ꓣꓳ ꓒꓬꓱꓼ ꓡ ꓠꓬꓲ ꓬꓰ-ꓢꓴ ꓠꓬ ꓬꓲ ꓗꓳ ꓓꓱꓽ ꓗꓪ ꓙꓳ ꓡ ꓓꓴ ꓟ ꓥꓳ ꓐꓯ ꓓꓴ ꓟ ꓢꓲꓽ ꓫꓬ ꓕꓳ ꓶ ꓗꓪ ꓕꓱ ꓡꓱ ꓢꓷꓸ ꓪ ꓓꓻ ꓥ꓿ ꓮ ꓟꓶ ꓘꓳ ꓣꓴ ꓗꓹ ꓘꓶꓽ ꓒꓴ ꓔ ꓢꓴ ꓝꓮꓲ ꓕꓲ ꓣꓳ ꓔꓯ ꓓꓵꓽ ꓙ ꓠꓬꓹ ꓕꓯ ꓢ-ꓘꓰ-ꓬꓴ ꓔꓯ ꓓꓵꓽ ꓙ ꓛꓲ ꓡ ꓥ꓿ ꓡꓴꓽ ꓘꓹ 19 ꓕꓱ 8 ꓝꓲꓸ ꓠꓯꓸꓼ ꓗꓪ ꓢ-ꓘꓰ-ꓬꓴ ꓕꓱ ꓟ ꓥ ꓟꓲ ꓬꓰ-ꓢꓴ ꓔꓯ ꓘꓳ ꓣꓴ ꓠꓹ ꓟ ꓠꓬ ꓮꓸ ꓓꓲꓽ ꓠꓲꓹ ꓡꓱ ꓫꓵꓽ ꓕꓲ ꓟ ꓥ ꓐꓷˍ꓿ ꓞꓳ ꓔꓲ ꓡꓰ ꓥ ꓥ ꓟꓲ ꓞꓳ ꓜꓴꓻ ꓞꓳ ꓟꓯꓼ ꓑꓵ ꓖꓰ ꓑꓵ ꓧꓪꓸ ꓡꓰ ꓟꓽ ꓓ ꓥ ꓟꓲ ꓢꓲꓹ ꓜꓲ ꓓꓯ ꓗꓪ ꓛꓲ ꓬꓰ ꓠꓴ ꓟ ꓡ ꓣꓳ ꓠꓽ ꓑꓵ ꓟꓽ ꓓ ꓕꓽ ꓠꓬꓲꓸ ꓟꓬꓽ ꓟꓽ ꓟꓳꓻ ꓧꓪꓽ ꓠꓲ ꓟꓽ ꓟꓳꓻ ꓥꓳ ꓦꓲ ꓘꓴꓽ ꓡꓽ ꓬꓰ ꓢꓲ ꓠꓲ ꓪꓴꓸ ꓖꓳ ꓡꓳ ꓤ ꓖꓳꓼ ꓢꓲ ꓠꓲ ꓔ ꓓꓴ ꓥ ꓪ꓿ ꓕꓯ ꓟ ꓪꓴꓽ ꓧꓶ ꓠꓲ ꓟꓽ ꓓ ꓪꓴꓽ ꓧꓶ ꓡꓰ ꓐꓯ ꓠꓴ ꓟ ꓖꓳ ꓡꓱ ꓥ ꓟꓲ ꓢ-ꓘꓰ-ꓬꓴ ꓠꓽ ꓪꓴꓸ ꓡꓰ ꓟꓽ ꓔ ꓐꓷ꓿ ꓢꓲ ꓒꓽ ꓬꓰ-ꓢꓴ ꓔꓯ ꓘꓳ ꓣꓴ ꓠꓹ ꓟ ꓬꓲ ꓠꓲꓹ ꓟ ꓗꓹ ꓘꓶꓽ ꓟ ꓮꓽ ꓙꓵ ꓒꓴ ꓔ ꓢꓲ ꓠꓲ ꓢꓲꓹ ꓜꓲ ꓓꓯ ꓗꓪ ꓛꓲ ꓒꓴ ꓩꓴ ꓡ ꓕꓯ ꓬꓰ-ꓢꓴ ꓬꓲ ꓦꓲ ꓗꓪ ꓓꓵꓽ ꓡꓺꓳ꓿ ꓢꓯꓼ ꓟꓬ ꓝꓸ ꓟ ꓣꓱꓽ ꓛꓰ ꓠꓬ ꓠꓬꓲꓸ ꓟꓲ ꓦꓲ ꓕꓱ ꓕꓲ ꓦꓲ ꓗꓪ ꓛꓲ ꓡ ꓪ ꓐꓯ ꓠꓴ ꓟ ꓥ ꓪ꓿ ꓳꓸ ꓟ ꓠꓬ ꓘꓳ ꓣꓴ ꓗꓹ ꓘꓶꓽ ꓒꓴ ꓔ ꓢꓴ ꓠꓬꓲꓽ ꓘꓶꓽ ꓳꓸ ꓟ ꓥ ꓪ꓿ ꓮ ꓟꓶ ꓠꓬꓲꓽ ꓟ ꓕꓲ ꓟ ꓠꓬ ꓗꓹ ꓘꓶꓽ ꓝꓲꓸ ꓔ ꓢꓴ ꓔꓯ ꓙꓻ ꓡꓯꓽ ꓘꓳ ꓙꓰˍ ꓥꓳ꓿ ꓗꓹ ꓘꓶꓽ ꓝꓲꓸ ꓔ ꓢꓴ ꓠꓬ ꓩꓴ-ꓡꓲ-ꓬ ꓐꓰ ꓙꓲ-ꓣꓴ-ꓢ-ꓡꓱ ꓢꓴ ꓟ-ꓕꓲ 2 ꓕꓱ 3 ꓝꓲꓸ ꓗꓪ ꓢꓷꓸ ꓠꓲꓹ ꓙꓳ ꓒ ꓐꓴ ꓠꓬ ꓬꓲ ꓘꓳꓽ ꓟꓽ ꓞꓲ ꓗꓴ ꓤ ꓔꓯ ꓖꓼ ꓩꓴ ꓡ ꓠꓴ ꓟ ꓗꓴ ꓤ ꓓꓳ ꓡ ꓗꓪ ꓐꓰ ꓬꓰ-ꓢꓴ ꓦꓵꓻ ꓡ ꓕꓲ ꓠꓬꓲ ꓗꓪ ꓛꓲ ꓢꓪꓸ ꓪꓴꓽ ꓡ ꓕꓯ ꓮꓽ ꓘꓶꓹ ꓟꓶ ꓫꓵˍ ꓟ ꓠꓬꓲꓽ ꓘꓳꓼ ꓟ ꓮꓸ ꓐꓲ ꓤ ꓢꓰꓼ ꓗꓪ ꓛꓲ ꓦꓬꓼ ꓠꓬꓲ ꓕꓱ ꓠꓬ ꓟꓶ ꓫꓵˍ ꓟ ꓗꓪ ꓞꓳ ꓠꓽ ꓕꓱ ꓠꓬ ꓫꓸ ꓙꓵ ꓜꓲꓽ ꓢꓲ ꓠꓲ ꓣꓳ ꓦꓲ ꓟꓽ ꓥ ꓪ ꓫꓵ ꓗꓪ ꓬꓲ ꓔ ꓬꓲ ꓕꓽ ꓮ ꓡꓲ ꓔ ꓠꓴ ꓦꓲ ꓮ ꓡꓲ ꓟꓶ ꓠꓸ ꓡ ꓬꓲ ꓟꓶ ꓟꓽ ꓠ ꓠꓻ ꓘꓴꓽ ꓚꓳ ꓢꓴ ꓖꓪ ꓡꓰ ꓮꓸ ꓫꓵ ꓚꓬꓹ ꓢꓴ ꓖꓪ ꓡꓰ ꓡꓲ ꓛꓲ ꓡꓲ ꓐꓽ ꓗꓪ ꓢꓷꓸ ꓠꓲꓹ ꓙꓳ ꓒ ꓐꓴ ꓠꓬ ꓬꓰ-ꓢꓴ ꓔꓯ ꓘꓳ ꓣꓴ ꓗꓹ ꓘꓶꓽ ꓒꓴˍ ꓟ ꓕꓱ ꓟ ꓠꓽ ꓠꓲ ꓮ ꓡꓲ ꓔ ꓮꓽ ꓘꓶꓹ ꓢꓯꓼ ꓕꓵꓼ ꓢꓲ ꓒꓴ ꓩꓴ ꓡ ꓟ ꓤ ꓟꓶ ꓠꓬꓲ ꓠꓯꓸꓼ ꓗꓪ ꓔꓱꓹ ꓗꓪ ꓟꓽ ꓘꓳ ꓣꓴ ꓢꓴ ꓙꓲ-ꓣꓴ-ꓢ-ꓡꓱˍ ꓐꓰ ꓩꓴ-ꓡꓲ ꓢꓴ ꓠꓽ ꓟꓽ ꓘꓳ ꓣꓴ ꓐꓱ-ꓡꓱ-ꓦꓱˍ ꓐꓰ ꓙꓲ-ꓣꓴ-ꓢ-ꓡꓱ ꓗꓪ ꓶꓽˍ ꓟ ꓠꓬ ꓕꓲ ꓟꓳꓼ ꓡꓳ ꓙ ꓖꓴ ꓕꓲ ꓔꓲ ꓥꓳ꓿ ꓖꓳ ꓡꓱ ꓥ ꓟꓲ ꓬꓲ ꓪꓽ ꓠꓬ ꓖꓳ ꓗꓪ ꓢꓷꓸ ꓠꓲꓹ ꓙꓳ ꓒ ꓐꓴ ꓔꓯ ꓕꓲ ꓣꓳ ꓤ ꓖꓶ ꓛꓳ ꓬꓲ ꓠꓲꓹ ꓟꓽ ꓫꓵ ꓟꓽ ꓘꓳ ꓣꓴ ꓮꓽ ꓘꓳ ꓣꓴ ꓟꓽ ꓠ ꓕ ꓗꓹ ꓘꓶꓽ ꓟ ꓝꓲꓸ ꓕ ꓓꓳ ꓡꓰ ꓟꓽ ꓓꓳ ꓡ꓿ ꓬꓲ ꓖꓳ ꓡꓱ ꓗꓷ ꓡꓰ ꓟ ꓑꓶꓸ ꓓꓴ ꓗꓸ ꓠꓯꓸ ꓠꓬ ꓬꓰ-ꓢꓴ ꓔꓯ ꓛꓴꓽ ꓙꓳ ꓢꓴ ꓕꓯ ꓔꓶꓸ ꓢꓴ ꓢꓰꓼ ꓩꓴ ꓢꓴ ꓒꓬꓱꓼ ꓡꓳ꓿ ꓖꓳ ꓟ ꓡꓰ ꓟꓽ ꓞꓲ ꓐꓱ ꓡꓱ ꓦꓱꓽ ꓢꓴ ꓥ ꓟꓲ ꓬꓰ-ꓢꓴ ꓔꓯ ꓘꓳ ꓣꓴ ꓟꓽ ꓐ ꓡ꓿ ꓮ ꓡꓲꓳ ꓐꓯ ꓠꓬ ꓡꓴꓽ ꓘꓹ 2 ꓕꓱ 7 ꓝꓲꓸ ꓗꓪ ꓪꓰ ꓤ ꓦꓲ ꓗꓪ ꓬꓲ ꓐꓱ ꓶ ꓔꓬ ꓖꓴ ꓟꓽ ꓙꓳ꓿ ꓖꓳ ꓡꓱ ꓠꓬꓲ ꓙꓱꓽ ꓤ ꓦꓲ ꓗꓪ ꓦꓵꓻ ꓠ ꓗꓷ ꓡꓰ ꓓꓴ ꓟ ꓥ ꓪ ꓐꓰ ꓢꓷ ꓪ ꓓꓻ ꓡꓳ꓿ ꓮꓸ ꓫꓵ ꓪꓴꓸ ꓠꓬꓲ ꓥ ꓡ ꓬꓲ ꓪꓽ ꓕꓱ ꓡꓱ ꓟꓽ ꓘꓳ ꓣꓴˍ ꓟ ꓑꓶꓸ ꓓꓴ ꓮ ꓐꓲ ꓤ ꓠꓬꓲꓽ ꓘꓳꓽ ꓟ ꓮꓽ ꓙꓵ ꓢꓰꓼ ꓠ ꓗꓷ ꓡꓰ ꓓꓴ ꓟ ꓥ ꓪ꓿ ꓖꓳ ꓡꓱ ꓥ ꓟꓲ ꓪꓴ-ꓢ ꓬꓲ ꓠꓲ ꓡꓶꓽ ꓮ ꓡꓲ ꓙꓳˍ ꓟ ꓠꓬ ꓣꓳ ꓢꓷꓸ ꓖꓴ ꓟꓽ ꓓ꓿ ꓟꓲ ꓠꓯ ꓗꓪ ꓟ ꓗꓹ ꓛꓲ ꓓꓴ꓾ ꓟꓲ ꓠꓯ ꓠꓲꓹ ꓗꓪ ꓫꓵ ꓓꓴ꓾ ꓟꓲ ꓠꓯ ꓪꓰ ꓤ ꓡꓰ ꓐꓲ ꓡꓰ ꓖꓴ ꓢꓲ ꓠꓲ ꓬꓰ-ꓢꓴ ꓔꓬ ꓖꓴ ꓟꓽ ꓙꓳ ꓡꓰꓳ꓿ ꓬꓰ-ꓢꓴ ꓔꓯ ꓘꓳ ꓣꓴ ꓠꓹ ꓟ ꓬꓲ ꓠꓬꓲ ꓖꓴ ꓠꓬꓲ ꓠꓸ ꓖꓴ ꓟꓽ ꓙꓳ ꓡꓰ ꓪ꓿ ꓖꓳ ꓡꓱ ꓥ ꓖꓳ ꓟ ꓐꓰ ꓕꓲ ꓡꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓘꓴ ꓜꓲ ꓞꓳ ꓦꓬꓼ ꓠꓬꓲ ꓗꓪ ꓥ ꓟꓲ ꓕꓱ ꓡꓱ ꓥꓳ꓿ ꓐꓱ ꓡꓱ ꓦꓱꓽ ꓢꓴˍ ꓡꓰ ꓐꓰ ꓗꓹ ꓟ ꓮꓽ ꓟꓬꓹ ꓙꓳ꓿ ꓮ ꓡꓲ ꓡꓰ ꓠꓲ ꓢꓲ ꓒꓽ ꓐꓱ ꓶ ꓬꓲ ꓙꓵꓹ ꓔꓲ ꓖꓶ ꓟꓽ ꓐ ꓡ꓾ ꓢꓲ ꓒꓽ ꓐꓱ ꓶ ꓬꓲ ꓙꓵꓹ ꓖꓶ ꓟꓽ ꓐ ꓡ꓾ ꓪꓽ ꓟꓲ ꓘꓴ ꓟꓽ ꓐ ꓡ꓾ ꓟꓸ ꓟꓲˍ ꓟꓲ ꓵ ꓟꓽ ꓐ ꓡ꓾ ꓠꓻˍ ꓟꓲ ꓠ ꓠꓹ ꓠꓬꓲˍ ꓟꓽ ꓟꓶ꓿ ꓲ ꓟꓶ ꓡꓰ ꓠꓲ ꓟꓲꓽ ꓐꓬꓱꓽ ꓧꓶꓽ ꓟ ꓔꓯ ꓘꓳꓻ ꓗꓽ ꓖꓰ꓾ ꓲ ꓟꓶ ꓡꓰ ꓠꓲ ꓟꓲꓽ ꓬꓰ ꓓꓴ ꓟ ꓥꓪꓸ ꓠꓸ ꓢꓴ ꓠꓬ ꓲ ꓟꓶ ꓖꓶ ꓥꓪꓸ ꓠꓸ ꓠꓬꓹ ꓪꓴꓽ ꓫꓵꓽ ꓬꓲ ꓟꓬ ꓓꓰꓽ ꓘꓳꓻ ꓗꓽ ꓖꓰ ꓡ ꓥꓳ꓿ ꓧꓪꓽ ꓢꓰꓼ ꓢꓴ ꓠꓬ ꓧꓪꓽ ꓳ ꓡꓱ ꓬꓰ-ꓢꓴ ꓐꓱ ꓶ ꓠꓽ ꓬꓲ ꓠꓬꓲ ꓖꓴ ꓬꓲ ꓔꓬ ꓖꓴ ꓡꓯꓼ ꓑꓵ ꓠꓴ ꓪꓴꓻ ꓕꓲ ꓟ ꓟꓲ ꓟꓽ ꓙꓳˍ ꓟ ꓗꓷ ꓡꓰ ꓡ ꓗꓴꓸ ꓥ꓿ ꓠꓬꓲ ꓟꓲ ꓣꓳ ꓧꓪꓸ ꓛꓲ ꓠ ꓗꓹ ꓔꓯ ꓥꓳꓽ ꓗꓪ ꓐꓯ ꓖꓶ ꓡ ꓕꓯ ꓡꓴꓽ ꓘꓹ 14 ꓕꓱ 18 ꓝꓲꓸ 20 ꓝꓲꓸ ꓗꓪ ꓐꓯ ꓕꓯ ꓪ ꓔꓲ ꓑꓮꓲ ꓜꓽ ꓜꓽ ꓠꓹ ꓟ ꓙꓽ ꓖꓶ ꓖꓴ ꓡꓰꓳ ꓙꓳ꓿ ꓘꓴ ꓜꓽ ꓡ ꓓꓻ ꓪ ꓮ ꓟꓶ ꓠꓬ ꓙꓲꓽ ꓜꓽ ꓕꓲ ꓖꓽ ꓥꓳ ꓐꓯ ꓕꓯ ꓕꓲ ꓣꓳ ꓟ ꓡꓰ ꓐꓯˍ ꓥ ꓦ ꓟꓲ ꓕꓲ ꓛꓬ ꓪꓴꓻ ꓔ ꓠꓬꓲ ꓡꓳꓸ ꓠꓬꓲ ꓙꓰ ꓠ ꓗꓹ ꓡꓳ꓿ ꓡ ꓠꓬꓲ ꓟꓽ ꓟꓶ ꓪꓴꓸ ꓠꓬꓲ ꓪ ꓔꓲ ꓔꓯ ꓮ ꓡꓲ ꓟꓽ ꓬꓰꓳ ꓖꓼ ꓖꓶ ꓡꓰ ꓕꓱ ꓡꓱ ꓐꓯ ꓐꓯꓳ꓿ ꓝꓮꓲ ꓕꓲ ꓣꓳ ꓡꓰ ꓐꓯ ꓥꓪ ꓠꓬꓲ ꓥꓪ ꓝꓴꓲ ꓪꓴꓻ ꓔ ꓠꓬꓲ ꓮꓸ ꓠꓬꓲ ꓕꓱ ꓟ ꓙꓲ ꓟꓽ ꓙꓲ ꓜꓻ ꓫꓵꓽ ꓠꓬꓲ ꓠ ꓔ ꓡꓳ꓿ ꓖꓳ ꓠꓬꓲ ꓪ ꓔꓲ ꓑꓮꓲ ꓗꓪ ꓡ ꓠꓬꓲ ꓟꓽ ꓟꓶ ꓥꓪ ꓜꓽ ꓟꓶ ꓘꓴ ꓗꓷ ꓠꓬꓲ ꓡꓯꓼ ꓒꓯꓹ ꓝꓸ ꓠ ꓔ ꓠꓬꓲ ꓪ ꓔꓲ ꓠꓲ ꓘꓴˍ ꓟ ꓑꓮꓲ ꓗꓪ ꓜꓽ ꓜꓽ ꓠꓬꓲ ꓟꓽ ꓟꓶ ꓡꓰ ꓪ ꓐꓰ ꓢꓸ ꓬꓲꓼˍ ꓟ ꓬꓲ ꓫꓵꓹ ꓙꓲꓽ ꓓꓳ ꓡ꓿ ꓕꓱ ꓟ ꓠꓬ ꓘꓳ ꓣꓴ ꓠꓹ ꓟ ꓗꓹ ꓘꓶꓽ ꓟꓽ ꓒꓴ꓾ ꓗꓹ ꓘꓶꓽ ꓟꓽ ꓒꓴ ꓮꓽ ꓙꓵ ꓝꓲꓸ ꓔ ꓢꓴ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓠꓬꓲꓸ ꓟꓲ 12 ꓦ ꓛꓲ ꓡ ꓓꓴ ꓬꓰ ꓕꓯ ꓬꓰ-ꓢꓴ ꓠꓬ ꓣꓳ ꓐꓱ ꓶ ꓧꓪꓽ ꓗꓳ ꓓꓱ ꓒꓬꓱꓼ ꓡ ꓢꓲ ꓠꓬꓲ ꓣꓳ ꓐꓱ ꓶ ꓪꓴ-ꓢ ꓙ ꓖꓴ ꓟꓸ ꓖꓶ ꓡ꓿ ꓠꓬꓲ ꓟꓳꓻ ꓓꓴ ꓔꓯꓹ ꓖꓶ ꓡ ꓐꓯˍ ꓟ ꓠꓬ ꓪꓴ-ꓢ ꓙ ꓖꓴ ꓟꓸ ꓖꓶ ꓡ ꓟ ꓔꓯ ꓐꓯ ꓔꓬ ꓥ꓿ ꓮꓸ ꓫꓵ ꓪꓴꓸ ꓠꓬꓲ ꓐꓯ ꓕꓯ ꓪꓴ-ꓢ ꓕꓳ ꓶ ꓟꓽ ꓢꓷꓸ ꓕꓯ ꓪꓴ-ꓢ ꓙ ꓖꓴ ꓟꓽ ꓟꓸ ꓖꓶ ꓡ ꓕꓯ ꓟꓴꓽ ꓗꓪ ꓟꓲ ꓠꓯ ꓠꓬꓲ ꓠꓬꓲ ꓕꓯ ꓚꓰꓼ ꓓꓳˍ ꓟ ꓣꓳ ꓟꓽ ꓢꓷ꓿ ꓛꓳꓽ ꓠꓬꓲ ꓕꓲ ꓠꓬꓲ ꓗꓪ ꓮꓸ ꓫꓵ ꓚꓰꓼˍ ꓟ ꓣꓳ ꓟꓽ ꓢꓷ꓿ ꓢ ꓖꓪ ꓟꓳꓸ ꓖꓶ ꓓꓴ ꓕꓳ ꓶ ꓗꓪ ꓐꓯ ꓟꓴ ꓡꓰ ꓘꓶꓽ ꓡ ꓟ ꓟꓽ ꓢꓷꓸ ꓡꓯ꓿ ꓪꓴ-ꓢ ꓕꓳ ꓶ ꓟꓽ ꓢꓷꓸ ꓕꓽ ꓟꓽ ꓢꓷ꓿ ꓪꓴ-ꓢ ꓐꓯ ꓘꓶꓽ ꓬꓰ-ꓢꓴ ꓡꓰ ꓟꓸ ꓖꓶ ꓡ ꓢꓲ ꓪꓴꓸ ꓗꓪ ꓙꓳ ꓣꓳ ꓔꓯ ꓦ ꓗꓪ ꓟ ꓠꓬꓲ ꓟꓳꓻ ꓓꓴ ꓡꓯꓸ ꓖꓶ ꓡ ꓓꓴ ꓟ ꓥ ꓪ꓿ ꓕꓱ ꓡꓱ ꓗ ꓡ ꓟ ꓑꓶꓸ ꓓꓴ ꓬꓰ-ꓢꓴ ꓠꓬ ꓣꓳ ꓔꓯ ꓘꓳ ꓣꓴ ꓠ ꓠꓹ ꓟ ꓟꓳꓸ ꓖꓶ ꓓꓴ 3 ꓕꓱ 19 ꓝꓲꓸ ꓗꓪ ꓐꓯˍ ꓕꓯ ꓠꓴ ꓪꓽ ꓠꓲꓹ ꓟ ꓗꓹ ꓘꓶꓽ ꓗꓪ ꓲ'ꓼ ꓔꓬ ꓥ ꓙꓳ꓿ ꓠꓴ ꓘꓳ ꓣꓴˍ ꓐꓯ ꓟꓽ ꓘꓳ ꓣꓴˍ ꓥ ꓡꓳꓹ ꓟ ꓗꓹ ꓘꓶꓽ ꓟ ꓒꓴˍ ꓐꓯ ꓒꓴˍ ꓐꓯ ꓕꓲ ꓕꓳ ꓟ ꓕꓱ ꓡꓱ ꓡꓻ ꓫꓵꓽ ꓥ ꓪ꓿ ꓠꓬꓲꓸ ꓟꓲ ꓣꓳ ꓥ ꓟꓲ 12 ꓦ ꓛꓲ ꓡ ꓓꓴ ꓬꓰˍ ꓕꓯ ꓢꓲ ꓒꓽ ꓬꓰ-ꓢꓴ ꓣꓳ ꓔꓯ ꓚꓱꓹ ꓙ ꓠꓹ ꓟ ꓧꓪꓽ ꓖꓳ ꓓꓱ ꓣꓳꓽˍ ꓡꓰ ꓐꓰ ꓫꓵꓽ ꓙꓳ ꓧꓪꓽ ꓙꓳ ꓢꓴ ꓠꓻ ꓜꓲꓽ ꓗꓴꓸ ꓢꓴ ꓝꓴꓲ ꓪꓽ ꓒꓵꓽ ꓐꓶꓻ ꓐ ꓡ ꓢꓴ ꓐꓶꓻ ꓙ ꓠꓹ ꓟ ꓡꓯꓼ ꓐꓳ ꓔꓶꓸ ꓓꓴ ꓗꓪ ꓫꓵꓻ ꓠꓹ ꓟ ꓟꓲꓽ ꓑꓶꓸ ꓓꓽ ꓟ ꓬꓰ ꓡ ꓕꓯ ꓮ ꓡꓲ ꓥ ꓟꓲ ꓢꓲ ꓬꓯꓼ ꓢ ꓟꓽ ꓗꓴꓸ ꓔꓲ ꓠꓲꓽ ꓔ ꓙꓵꓽ ꓟꓽ ꓙꓳ꓿ ꓮ ꓡꓲ ꓥ ꓟꓲ ꓢꓲ ꓬꓯꓼ ꓢ ꓟꓽ ꓗꓴꓸ ꓐꓯ ꓓꓽ ꓮꓸ ꓫꓵ ꓡꓰ ꓔꓶ ꓔꓯ ꓟꓽ ꓗꓴꓸ ꓮꓸ ꓫꓵ ꓡꓰ ꓮ ꓡꓲ ꓥ ꓢꓷ ꓐꓯ ꓓꓴ ꓟ ꓠꓬꓲ ꓟꓳꓻ ꓒꓬꓽ ꓙꓳ ꓖꓶ ꓖꓳ ꓐꓳ ꓖꓶ ꓛꓳꓽ ꓠꓲꓹ ꓟꓽ ꓫꓵ ꓮ ꓡꓲ ꓔꓳ ꓫꓵ ꓕꓲ ꓐꓱ ꓐꓱ ꓠꓽ ꓮꓸ ꓫꓵ ꓗ ꓔ ꓟꓶ ꓖꓶ ꓠꓲ ꓮꓽ ꓢꓳꓸ ꓡꓰ ꓖꓪ ꓮ ꓐꓶ ꓮꓸ ꓫꓵ ꓡ ꓥ ꓢꓷ ꓐꓯ ꓠꓴ ꓪ ꓪꓴꓸ ꓡꓰ ꓬꓽ ꓡ ꓬꓽ ꓡ ꓔꓳ ꓫꓵ ꓖꓶ ꓞꓳ ꓤ ꓕꓲ ꓐꓱ ꓙꓳ꓿ ꓕꓲ ꓐꓱ ꓐꓱ ꓠꓽ ꓮꓸ ꓫꓵ ꓠꓬꓲ ꓔ ꓡꓰ ꓚꓬ ꓡꓰ ꓟꓽ ꓚ ꓪꓴꓸ ꓡꓰ ꓜꓲꓽ ꓔꓬ ꓓꓴ ꓟ ꓕꓲ ꓫꓵꓽ ꓙꓳ꓿ ꓬꓰ-ꓢꓴ ꓡꓰ ꓐꓯ ꓖꓶˍ ꓟ ꓠꓬ ꓮꓸ ꓫꓵ ꓐꓯ ꓥ ꓐꓯ ꓕꓯ ꓠꓬ ꓙꓱꓽ ꓡꓱꓽ ꓟꓵ ꓖꓶ ꓡꓰ ꓗꓪ ꓟꓽ ꓛꓰꓽ ꓗꓴꓸ ꓮꓸ ꓛꓬ ꓙꓱ ꓡꓰ ꓳ' ꓟꓶꓽ ꓓꓶꓽ ꓟꓽ ꓘꓴ ꓐꓯˍ ꓟ ꓡꓰ ꓐꓰ ꓠꓬꓲꓸ ꓟꓲ ꓣꓳꓽ ꓠꓬ ꓪꓴꓸ ꓕꓲ ꓫꓵꓽ ꓟ ꓞꓳ ꓤ ꓬꓰ ꓓꓴ ꓟꓽ ꓥ꓿ ꓣꓳꓽ ꓠꓽ ꓢꓲ ꓒꓽ ꓬꓰ-ꓢꓴ ꓣꓳꓽ ꓐꓱ ꓶ ꓮ ꓡꓲ ꓐꓰ ꓦꓵꓻ ꓡ ꓗꓷ ꓟ ꓦꓲ ꓦꓵꓻ ꓡ ꓢꓲ ꓠꓲ ꓮ ꓡꓲ ꓪꓴꓽ ꓡ ꓗꓷ ꓟ ꓬꓲ ꓫꓵꓽ ꓬꓲ ꓙꓵꓽ ꓬꓰ-ꓢꓴ ꓔꓯ ꓗꓹ ꓘꓶꓽ ꓒꓴ ꓖꓶ ꓠꓹ ꓟ ꓬꓰ-ꓢꓴ ꓔꓯ ꓮꓸ ꓫꓵ ꓪꓴꓸ ꓠꓬꓲ ꓕꓱ ꓠꓬ ꓒꓵꓽ ꓡꓰ ꓪ ꓐꓯ ꓕꓯ ꓠꓬ ꓠꓬꓲꓸ ꓟꓲ ꓟꓲ ꓠꓯ ꓗꓪ ꓟ ꓙꓵꓽ ꓪ ꓙꓳ ꓢꓴ ꓪ ꓔꓲ ꓠꓯꓸ ꓗꓪ ꓑ ꓕꓬ ꓔꓬ ꓢꓴ ꓣꓳ ꓟ ꓡ ꓕꓽ ꓮ ꓡꓲ ꓔ ꓟꓯꓼ ꓤ ꓪꓴꓻ ꓠꓽ ꓙꓱ ꓡꓱ ꓡꓳꓸ ꓠꓲ ꓙ ꓖꓴ ꓙ ꓐ ꓟꓯꓼ ꓤ ꓡꓳꓸ ꓮꓽ ꓟ ꓡꓰ ꓡꓱ ꓟꓽ ꓓ ꓛꓲ ꓡꓱ ꓡꓯꓼ ꓡꓱ ꓡꓱ ꓟꓽ ꓓ ꓕꓱ ꓡꓱ ꓬꓰˍ ꓥꓳ꓿ ꓥ ꓠꓴꓽ ꓤ ꓠꓱ ꓔ ꓕꓽ ꓖꓶ ꓟꓶꓽ ꓡ ꓫꓵꓹ ꓓꓰ ꓗꓪ ꓟꓽ ꓓ ꓪꓴꓽˍ ꓢꓴ ꓟ ꓡꓽꓳ ꓙꓳ ꓐꓯ ꓕꓽ ꓠꓽ ꓖꓽ ꓠꓽ ꓪꓴꓸ ꓕꓶ ꓡꓽꓳ ꓐꓯ ꓕꓽ ꓠꓽ ꓮꓸ ꓑꓵꓹ ꓗꓪ ꓡꓳꓽ ꓕꓲ ꓧꓶꓽ ꓟꓲ ꓡꓰ ꓒꓴ ꓒꓴ ꓫꓬꓹ ꓡꓰ ꓐꓲ ꓡꓰ ꓬꓲ ꓖꓳ ꓡꓱ ꓘꓳ ꓣꓴ ꓠꓹ ꓟ ꓙꓽ ꓖꓶˍ ꓠꓬꓲꓸ ꓟꓲ ꓟꓴꓽ ꓗꓪ ꓟꓲ ꓠꓯ ꓚꓰꓼ ꓢꓴ ꓪ ꓔꓲ ꓕꓯꓽ ꓢꓲ ꓪ ꓔꓲ ꓣꓳ ꓚꓬꓴ ꓢꓲ ꓒꓽ ꓬꓰ-ꓢꓴ ꓪ ꓔꓲ ꓕꓯꓽ ꓢꓲ ꓪ ꓔꓲ ꓕꓲ ꓫꓵꓽ ꓥ ꓢꓲ ꓠꓲ ꓠꓬꓲꓸ ꓟꓲ ꓠꓴˍ ꓐꓰ ꓥꓪ ꓔꓯ ꓬꓲ ꓢꓯꓼ ꓟꓬ ꓑ ꓗꓪ ꓛꓲ ꓠꓲꓹ ꓠꓵˍ ꓟ ꓣꓳ ꓚꓱꓹ ꓢꓲ ꓒꓽ ꓣꓳ ꓟꓯꓸ ꓡꓰ ꓒ ꓡ ꓦꓬꓼ ꓠꓬꓲ ꓬꓲ ꓦꓵꓻ ꓦꓬꓼ ꓠꓬꓲ ꓛꓲ ꓡ ꓕꓯ ꓮ ꓔꓲ ꓖꓶ ꓠꓲ ꓔꓱꓼ ꓖꓶ ꓟꓽ ꓔ ꓙꓲꓽ ꓖꓶ ꓟꓽ ꓔ ꓥꓳ ꓐꓯ ꓠꓽ ꓠꓲ ꓣꓳ ꓟꓯꓸ ꓡꓰ ꓒ ꓖꓶ ꓥ ꓠꓽ ꓠꓴ ꓪꓽ ꓐꓱ ꓕꓱ ꓡꓱ ꓠꓬꓲꓽ ꓔꓴ ꓘꓳꓼ ꓛꓲ ꓡꓳꓼ ꓬꓰˍ ꓥ ꓟꓲ ꓟ-ꓡꓲ ꓗꓳ ꓓꓱ ꓗꓪ ꓧꓪꓽ ꓗꓳ ꓓꓱ ꓧꓪꓽ ꓙꓳ ꓫꓵꓽ ꓙꓳ ꓢꓴ ꓒꓬꓱꓼ ꓡ ꓢꓲ ꓠꓴ ꓪꓽ ꓔꓯ ꓚꓱꓹ ꓣꓴ ꓠꓹ ꓟ ꓡ ꓖꓶ ꓠꓲ ꓳꓸ ꓟ ꓔꓯ ꓖꓶ ꓓꓵꓽ ꓙ ꓟꓽ ꓘꓴ꓿ ꓟꓲ ꓠꓯ ꓞꓳ ꓤ ꓪ ꓔꓲ ꓪ ꓔꓲ ꓦꓵꓻ ꓦꓬꓼ ꓠꓬꓲ ꓗꓪ ꓠꓽ ꓠꓴ ꓪꓽ ꓠꓽ ꓮꓽ ꓘꓶꓸ ꓒꓵꓽ ꓗꓴꓸ ꓥ꓿ ꓖꓳ ꓡꓱ ꓥ ꓟꓲ ꓥꓪ ꓦꓵꓻ ꓦꓬꓼ ꓠꓬꓲ ꓟ ꓗꓪ ꓠꓽ ꓥꓪ ꓦꓵꓻ ꓡ ꓟ ꓔꓯ ꓚꓲꓸ ꓟꓶ ꓓꓴ ꓠꓯꓸꓼ ꓗꓪ ꓮꓸ ꓫꓵ ꓖꓶ ꓙꓲꓽ ꓖꓶ ꓟꓽ ꓔꓳꓸ ꓫꓵꓽ ꓐꓯ ꓓꓴ ꓟ ꓣꓳ ꓢꓲ ꓒꓽ ꓥ ꓟꓲ ꓠꓲꓹ ꓟ ꓗꓹ ꓛꓲ ꓓꓴ ꓟꓽ ꓙꓳ꓿ ꓢꓲ ꓒꓽ ꓬꓰ-ꓢꓴ ꓠꓴ ꓥꓪ ꓐꓱ ꓚꓱꓹ ꓙ ꓠꓹ ꓟ ꓕꓱ ꓡꓱ ꓦꓵꓻ ꓡ ꓠꓬꓲ ꓟꓶꓽ ꓫꓸ ꓟꓶ ꓖꓰ ꓡꓰ ꓦꓲ ꓘꓴꓽ ꓤ ꓡꓰ ꓚꓰꓼ ꓔ ꓟꓽ ꓪ꓿ ꓤ ꓑꓱꓸ ꓤ ꓓꓯꓽ ꓢ ꓮꓸ ꓟꓴꓽ ꓡꓳ ꓕꓴ ꓤ ꓓꓯꓽ ꓢ ꓢꓲ ꓠꓲ ꓬꓲꓼ ꓔ ꓪ ꓟ ꓠꓬ ꓥꓪ ꓑꓶꓸ ꓓꓴ ꓥꓳ꓿ ꓥꓪ ꓠꓴꓽ ꓝꓴꓲ ꓙꓳˍ ꓠꓬꓲ ꓥꓪ ꓠꓴꓽ ꓝꓴꓲ ꓔꓯ ꓚꓱꓹ ꓠꓹ ꓟ ꓥꓪ ꓠꓴꓽ ꓚꓱꓹ ꓢꓲ ꓒꓽ ꓦꓵꓻ ꓡ ꓠꓬꓲ ꓫꓸ ꓟꓴ ꓟ ꓐꓯ ꓢꓲ ꓠꓲ ꓬꓲ ꓔꓯ ꓫꓸ ꓟꓴˍ ꓟ ꓠꓲꓹ ꓟ ꓘꓴꓽ ꓠꓯꓸꓼ ꓗꓪ ꓬꓲ ꓔꓯ ꓘꓳ ꓣꓴ ꓠꓹ ꓟ ꓙꓽ ꓖꓶ ꓠꓹ ꓔ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓟꓶ ꓘꓶ ꓙꓵꓹ ꓕꓱ ꓟ ꓠꓯꓸꓼ ꓗꓪ ꓘꓳ ꓣꓴ ꓠꓹ ꓟ ꓗꓹ ꓘꓶꓽ ꓕꓱ ꓡꓱ ꓒꓴ ꓔ ꓕꓽ ꓢꓲ ꓢꓲ ꓒꓽ ꓟꓲ ꓓꓵꓽ ꓡ ꓠꓹ꓾ ꓢ-ꓘꓰ-ꓣꓴ ꓒꓴˍ ꓡꓰ ꓒꓴ ꓔ꓾ ꓟ-ꓡꓲ ꓘꓳ ꓣꓴˍ ꓡꓰ ꓘꓳ ꓣꓴ ꓔ ꓕꓽ ꓢꓲ ꓓꓵꓽ ꓡ ꓠꓹ꓿ ꓢꓲ ꓮꓽ ꓢ ꓖꓶ ꓟꓽ ꓗꓴꓸ꓾ ꓙꓰꓽ ꓖꓶ ꓟꓽ ꓔ꓾ ꓱꓸ ꓖꓶ ꓟꓽ ꓔ꓾ ꓚ ꓡꓲ ꓟꓽ ꓚ꓾ ꓮ ꓡꓲ ꓔ ꓡꓰ ꓠꓲ ꓟꓽ ꓗꓪ ꓫꓵꓻ ꓪ ꓡꓰ ꓕꓱ ꓡꓱ ꓗꓷ ꓡꓰ ꓕꓽ ꓠꓬ ꓢꓲ ꓒꓽ ꓠꓬ ꓣꓳ ꓔꓯ ꓐꓰ ꓶꓼ ꓤ ꓗꓷ ꓶ ꓡꓰ꓿ ꓖꓳ ꓡꓱ ꓗꓷ ꓶ ꓡꓰ ꓕꓯ ꓠꓬ ꓢꓲ ꓒꓽ ꓬꓰ-ꓢꓴ ꓣꓳ ꓔꓯ ꓕꓱ ꓡꓱ ꓗ ꓠꓯ ꓔꓶ ꓢꓲ ꓖꓲ ꓡ ꓕꓲ ꓠꓬꓲ ꓟ ꓠꓽ ꓠꓲ ꓣꓳ ꓠꓬ ꓪꓴ-ꓢ ꓦꓶꓻ ꓠꓲꓹ ꓐꓯ ꓟꓴ ꓗꓪ ꓓꓵꓽ ꓖꓰ ꓓꓴ ꓪ ꓕꓲ ꓥ꓿ ꓢꓲ ꓒꓽ ꓬꓰ-ꓢꓴ ꓔꓯ ꓪ ꓜꓲ ꓪ ꓜꓲ ꓕꓲ ꓡꓰ ꓠ ꓪ ꓜꓲ ꓪ ꓜꓲ ꓕꓱ ꓡꓱ ꓑ ꓕꓲ ꓑ ꓕꓲ ꓑ ꓕꓲ ꓠꓲ ꓠꓶ ꓬꓰ ꓥꓳ ꓐꓯ ꓠꓬ ꓣꓳ ꓠꓬ ꓙꓲ-ꓢꓴ ꓠꓯꓸꓼ ꓗꓪ ꓪ ꓜꓲ ꓪꓴ-ꓢ ꓬꓲ ꓠꓲꓹ ꓒꓴˍ ꓟ ꓒꓬꓱꓼ ꓡ꓿ ꓠꓵꓻ ꓠꓲꓹ ꓥ ꓟꓲ ꓪ ꓜꓲ ꓠꓲꓹ ꓒꓴˍ ꓟ ꓒꓬꓱꓼ ꓡ꓿ ꓠꓵꓻ ꓠꓲꓹ ꓥ ꓟꓲ ꓮꓽ ꓘꓶꓸ ꓮꓽ ꓘꓶꓸ ꓗꓷ ꓶ ꓡꓰ ꓥꓳ ꓐꓯ ꓠꓬ ꓟꓲ ꓡꓲ ꓟꓲ ꓡꓲ ꓡ ꓗꓴꓸ꓿ ꓮꓳ ꓔ ꓟ ꓑꓶꓸ ꓓꓴ ꓠꓬꓲꓸ ꓟꓲ ꓞꓲ ꓕꓲ ꓦ ꓟ ꓬꓲ ꓟꓶꓽ ꓕꓲ ꓠꓬꓲ ꓟ ꓗꓪ ꓞꓲ ꓠꓬꓲꓽ ꓦ ꓓꓵꓽ ꓡ ꓕꓲ ꓦ ꓐ ꓟ ꓗꓪ ꓬꓰ-ꓢꓴ ꓢꓲ ꓒꓽ ꓠꓴ ꓐꓱ ꓶ ꓥꓪ ꓐꓱ ꓶ ꓮ ꓡꓲ ꓦꓵꓻ ꓡ ꓟ ꓔꓯ ꓚꓲꓸ ꓟꓶ ꓠꓹ ꓟ ꓘꓳ ꓣꓴ ꓠꓹ ꓟ ꓠꓲꓹ ꓟ ꓗꓪ ꓙꓽ ꓖꓶ ꓠꓹ ꓟ ꓠꓲꓹ ꓘꓳ ꓣꓴ ꓐꓯ ꓕꓯ ꓠꓬ ꓮꓸ ꓫꓵ ꓘꓳ ꓣꓴ ꓠ ꓔ ꓐꓯ ꓕꓯ ꓠꓬ ꓦꓲ ꓟ ꓟꓽ ꓢꓲ ꓢꓲ ꓛꓬ ꓐꓲ ꓗꓴ ꓕꓴ ꓔ ꓣꓳ ꓠꓲ ꓪꓰ ꓤ ꓟ ꓔꓯ ꓘꓳ ꓣꓴ ꓖꓶ ꓪꓰ ꓤ ꓗꓹ ꓟꓽ ꓛꓵ꓿ ꓓꓵꓽ ꓓꓴ ꓖꓬ ꓕꓯ ꓧꓶꓸ ꓕꓯ ꓮꓽ ꓖ ꓟꓵꓽ ꓗꓪ ꓔꓬ ꓟ ꓦꓬꓼ ꓠꓬꓲ ꓗꓪ ꓮꓽ ꓘꓶꓹ ꓪꓴꓽ ꓧꓶ ꓤ ꓟꓶ ꓘꓶꓽ ꓛꓲ ꓡ ꓕꓽ ꓦꓲ ꓘꓴꓽ ꓛꓲ ꓡ ꓕꓽ ꓮ ꓣꓱꓽ ꓟ ꓐꓰ ꓦꓲ ꓙꓴꓽ ꓘꓪ ꓡꓴꓽ ꓦ ꓪ ꓠꓱꓸ ꓛꓵꓽ ꓒ ꓐꓵꓽ ꓮ ꓣꓱꓽ ꓘꓵꓽ ꓐꓵꓽ ꓞꓶꓽ ꓠꓵ ꓠꓲ ꓮ ꓧꓹ ꓟ ꓐꓰ ꓗꓸ ꓙꓳ ꓟ ꓗꓪ ꓬꓲꓼ ꓔ ꓠꓬ ꓪ ꓚꓵ ꓚꓵ ꓤ ꓚꓵ ꓚꓵ ꓮ ꓧꓹ ꓧꓶ ꓘꓳꓽ ꓪ ꓠꓵ ꓟꓽ ꓓ ꓮ ꓧꓹ ꓧꓶ ꓟ ꓐꓰ ꓘꓳꓽ ꓪ ꓮ ꓧꓹ ꓘꓰꓽ ꓟ ꓐꓰ ꓞꓶꓽ ꓠꓵ ꓪ ꓮ ꓣꓱꓽ ꓮꓽ ꓢꓴ ꓪ ꓡꓰ ꓔꓲ ꓦꓬꓼ ꓡꓰ ꓝꓲ ꓓꓵꓽ ꓡ ꓙꓳ ꓟꓲ ꓔꓲ ꓑꓹ ꓢꓲ ꓚꓵ ꓬꓰ ꓐꓰ ꓚꓵ ꓟꓽ ꓗꓸ ꓟꓽ ꓘꓳ ꓔ ꓪ ꓡꓰ ꓪꓴꓸ ꓡꓰ ꓟꓽ ꓫꓬ ꓟꓽ ꓖꓼ ꓔ ꓕꓽ ꓠꓽ ꓪꓰ ꓤ ꓥ ꓟꓲ ꓗꓹ ꓟꓽ ꓛꓲ ꓜꓽ ꓜꓽ ꓡꓰ ꓟꓽ ꓖꓶ ꓓꓵꓽ ꓡ ꓪꓴꓸ ꓡꓰ ꓔ ꓥꓳ꓿ ꓮꓽ ꓠꓱ ꓟꓲ ꓠꓱ ꓕꓽ ꓢꓳ ꓟꓳ ꓦꓬꓼ ꓠꓬꓲ ꓗꓪ ꓪꓴꓸ ꓡꓰ ꓔꓳ ꓫꓵ ꓕꓲ ꓦꓲ ꓦꓲ ꓙꓳ ꓛꓲ ꓥ꓿ ꓕꓲ ꓦꓲ ꓦꓲ ꓥꓳ ꓐꓯ ꓠꓲ ꓢ ꓤ ꓢ ꓢꓲ ꓢꓲ ꓠꓬ ꓮꓸ ꓫꓵ ꓗ ꓟꓲ ꓡ ꓚ ꓓꓳ ꓗꓶꓸ ꓥꓳ ꓙꓳ ꓮꓸ ꓫꓵ ꓥꓳ ꓙꓳ ꓢꓲ ꓢꓲ ꓫꓬ ꓫꓬ ꓕꓲ ꓔ ꓤ ꓠꓬꓲ ꓢ ꓦꓬꓼ ꓡꓰ ꓮꓽ ꓘꓶꓸ ꓔꓬ ꓠꓲ ꓫꓵ ꓙꓽ ꓮꓽ ꓘꓶꓸ ꓣꓳ ꓦꓬꓼ ꓡꓰ ꓕꓲ ꓠꓬ ꓟꓽ ꓢꓲꓽ ꓫꓬ ꓟ ꓗꓷ ꓕꓲ ꓦꓲ ꓟ ꓠꓬ ꓔꓲ ꓢꓲꓽ ꓫꓬ ꓗꓴˍ ꓟꓲ ꓐꓯ ꓓꓴ ꓟ ꓕꓱ ꓡꓱ ꓪꓰ ꓤ ꓐꓴ ꓗꓹ ꓛꓲ ꓠꓬꓲꓸ ꓟꓲ ꓬꓰ-ꓢꓴ ꓙꓲ-ꓢꓴ ꓣꓳ ꓐꓱ ꓶ ꓦꓵꓻ ꓡ ꓟ ꓗꓪ ꓘꓳ ꓣꓴ ꓠꓹ ꓟ ꓗꓪ ꓮ ꓡꓲ ꓬꓰ ꓠ ꓔ ꓐꓯ ꓔꓯ ꓠꓬ ꓠꓴ ꓠꓲꓹ ꓟ ꓗꓪ ꓬꓰ-ꓢꓴ ꓟꓽ ꓗꓹ ꓛꓲ ꓟꓲ ꓟ ꓠꓽ ꓩꓴ ꓗꓷ ꓪꓴ-ꓢ ꓟꓽ ꓠꓲꓹ ꓒꓴˍ ꓟ ꓬꓲ ꓝꓲ ꓘꓶꓽ ꓔꓯ ꓟꓽ ꓠ ꓡꓳꓸ ꓗꓷ ꓟ ꓐꓯ ꓢꓲ ꓟꓽ ꓖꓬ ꓟ ꓮꓽ ꓟꓬꓹ ꓫꓵꓽ ꓙꓳˍ ꓣꓳ ꓪꓴ-ꓢ ꓤ ꓠꓱ ꓐꓴ ꓮ ꓟꓶ ꓚꓳ ꓠꓲꓹ ꓟ ꓡꓶꓸ ꓥꓳ ꓐꓯ ꓖꓶ ꓠꓲ ꓠꓲꓹ ꓟ ꓟꓽ ꓡꓶꓸ ꓔ ꓢꓲ ꓟ ꓮ ꓡꓲ ꓢꓳ ꓡꓲ ꓪ ꓚ ꓢꓳ ꓘꓽ ꓚ ꓢꓳ ꓔꓯ ꓟꓽ ꓙꓲˍ ꓟ ꓓꓳꓽ ꓐꓯˍ ꓟ ꓕꓱ ꓫꓵꓽ ꓟ ꓮ ꓟꓶ ꓚꓳ ꓟꓽ ꓚꓬꓴ ꓐꓯ ꓖꓶ ꓠꓲ ꓟꓲ ꓡꓲ ꓡꓲ ꓔ ꓐꓯ ꓢꓴ ꓡꓰ ꓚ ꓕꓶꓸ ꓩꓴ ꓪ꓿ ꓮ ꓕꓽ ꓣꓳ ꓢꓲ ꓒꓽ ꓟ ꓫꓵꓽ ꓥꓪ ꓕꓱ ꓟ ꓥ ꓡꓯ ꓐꓯ ꓚꓪ ꓢꓲ ꓠꓲ ꓚ ꓚ ꓟꓽ ꓛꓳ ꓡ ꓕꓱ ꓟ ꓬꓲ ꓖ ꓡꓰ ꓟꓽ ꓥ ꓐꓯ ꓟ ꓣꓳ ꓔꓯ ꓠꓲꓹ ꓠꓵ ꓢꓴ ꓣꓳ ꓚꓬꓴ ꓢꓲ ꓒꓽ ꓟ ꓠꓲꓹ ꓟ ꓠꓯꓸꓼ ꓗꓪ ꓗꓹ ꓟꓽ ꓛꓲ ꓡ꓿ ꓮ ꓡꓲ ꓥ ꓟ ꓑꓶꓸ ꓓꓴ ꓕꓲ ꓫꓵꓽ ꓡꓰ ꓕꓲ ꓫꓵꓽ ꓗꓪ ꓠꓬ ꓕꓲ ꓘꓳꓼ ꓗꓸ ꓠꓯꓸ ꓕꓲ ꓘꓳꓼ ꓕꓱ ꓡꓱ ꓠꓲꓹ ꓟ ꓢꓲꓽ ꓫꓬ ꓡꓰ ꓠꓹ ꓟ ꓐꓱ ꓮꓸ ꓫꓵ ꓗꓪ ꓥ ꓟꓲ ꓕꓱ ꓡꓱ ꓐꓰ ꓪꓴ-ꓢ ꓠꓲꓹ ꓒꓴˍ ꓟ ꓠꓯꓸꓼ ꓗꓪ ꓙꓽ ꓖꓶ ꓘꓳ ꓣꓴ ꓪ ꓡꓰ ꓝꓲ꓿ ꓢꓲ ꓒꓽ ꓠꓴ ꓔꓯ ꓥꓪ ꓠꓲꓹ ꓠꓵˍ ꓡꓳ ꓐꓯ ꓥ ꓟꓲ ꓣꓳ ꓠꓲꓹ ꓟ ꓟ ꓗꓪ ꓬꓲ ꓟꓽ ꓫꓬ ꓟꓽ ꓖꓼ ꓟ ꓕꓱ ꓡꓱ ꓙꓳˍ ꓕꓽ ꓠꓴ ꓟꓷꓽ ꓠꓷꓹ ꓠꓲꓹ ꓓꓰꓽ ꓥ ꓔꓯ ꓠꓲꓹ ꓠꓵˍ ꓥ꓾ ꓠꓴ ꓠꓲꓹ ꓟ ꓘꓴꓽ ꓥ ꓔꓯ ꓟꓽ ꓘꓳ ꓣꓴˍ ꓪꓴ-ꓢ ꓢꓲ ꓒꓽ ꓬꓰ-ꓢꓴ ꓕꓱ ꓡꓱ ꓐꓯ ꓡ ꓥ꓿ ꓖꓳ ꓡꓱ ꓥ ꓟ ꓑꓶꓸ ꓓꓴ ꓮ ꓡꓲ ꓕꓱ ꓥ ꓟꓲ ꓬꓰ-ꓢꓴ ꓦꓵꓻ ꓦ ꓐ ꓛꓲ ꓡ ꓕꓯ ꓮꓸ ꓫꓵ ꓗꓪ ꓥ ꓟꓲ ꓪ ꓜꓲ ꓬꓲ ꓐꓶꓹ ꓕꓲ ꓚ ꓔꓲ ꓠꓲ ꓠꓲꓹ ꓟ ꓔꓶꓽ ꓔꓯ ꓧꓪꓸ ꓛꓲꓽ ꓢꓲ ꓠꓲ ꓬꓲ ꓐꓶꓹ ꓕꓲ ꓚ ꓠꓲꓹ ꓡꓶꓸ ꓢꓲꓽ ꓡꓶꓸ ꓟ ꓥ ꓟꓲ ꓡꓯꓼ ꓫꓵ ꓬꓲ ꓟꓲꓽ ꓗꓪ ꓢꓯꓼ ꓕꓵꓼˍ ꓟ ꓗꓪ ꓥ ꓟꓲ ꓪ ꓜꓲ ꓕꓲ ꓚ ꓕꓲ ꓚ ꓓꓯ ꓙꓰ ꓓꓴ ꓬꓲ ꓡꓯ꓿ ꓖꓳ ꓟ ꓠꓬ ꓪꓴ-ꓢ ꓠꓲꓹ ꓡꓶꓽ ꓥ ꓪ ꓐꓯ ꓢꓲ ꓠꓲ ꓠꓬꓲ ꓟꓲ ꓬꓰ-ꓢꓴ ꓓꓵꓽ ꓗꓸ ꓘꓳꓽ ꓠꓹ ꓟ ꓦꓲ ꓢꓲ ꓓꓴ ꓟ ꓙꓲ ꓙꓲ ꓢꓲ ꓡꓯ꓿ ꓬꓲ ꓫꓵꓹ ꓙꓲ ꓖꓶ ꓬꓲ ꓡꓲ ꓗ ꓙꓳ ꓙꓳ ꓗꓷ ꓔ ꓢꓲ ꓠꓲ ꓡ ꓚ ꓤ ꓣꓱ ꓞꓹ ꓤ ꓧꓳꓹ ꓔꓳ ꓡꓰ ꓗ ꓕꓱ ꓡꓱ ꓬꓰ ꓦ ꓔ ꓠꓽ ꓠꓲ ꓮ ꓪꓰ ꓤ ꓥ ꓟꓲ ꓓꓵꓽ ꓡ ꓠꓹ ꓥꓳ꓿ ꓗ ꓡꓯ ꓗ ꓡꓯ ꓐꓯ ꓢꓲ ꓠꓲ ꓮꓸ ꓔꓳꓸ ꓡꓰ ꓟꓽ ꓝꓲ ꓦ꓿ ꓳ ꓕꓽ ꓪꓰ ꓤ ꓟ ꓘꓶꓻ ꓪꓴꓽ ꓧꓶ ꓡꓰ ꓪ꓿ ꓮ ꓟꓶ ꓕꓲ ꓧꓪꓹ ꓟ ꓔꓯ ꓟꓽ ꓚꓬꓴ ꓥ ꓡꓰ ꓟꓽ ꓚꓬꓴ ꓐꓱ ꓕꓲ ꓟ ꓙꓳ ꓢꓲ ꓥ꓿ ꓟꓸ ꓒ ꓡ ꓚ ꓟ ꓓꓳ ꓡꓯ ꓐꓯ ꓢꓲ ꓠꓲ ꓙꓲ ꓙꓲ ꓪꓴꓸ ꓔ ꓚ ꓚ ꓟꓶ ꓞꓹ ꓞꓹ ꓠꓲ ꓛꓳꓽ ꓐꓲ ꓟ ꓛꓱꓹ ꓡ ꓟ ꓗꓪ ꓠꓽ ꓠꓲ ꓪꓴꓸ ꓐꓯ ꓜꓳꓽ ꓡꓯ ꓐꓯ ꓢꓲ ꓓꓳ ꓔ꓿ ꓮꓸ ꓫꓵ ꓡ ꓚ ꓡꓰ ꓟꓽ ꓙꓳ ꓮꓸ ꓔꓳꓸ ꓡꓰ ꓟꓽ ꓙꓳ ꓢꓲ ꓠꓲ ꓖꓪ ꓪꓴꓸ ꓗꓪ ꓫꓵ ꓕꓽ ꓡꓰ ꓬꓰ ꓟꓽ ꓠꓳ ꓬꓳ ꓕꓽ ꓢꓲ ꓧꓪ ꓚꓳ ꓖꓶ ꓫꓵꓽ ꓖꓶ ꓙꓳ ꓚꓰꓼ ꓐ꓿ ꓪꓴꓸ ꓕꓽ ꓪꓴꓸ ꓟ ꓔꓯ ꓫꓸ ꓠꓯ ꓪ ꓠꓬꓲ ꓕꓲ ꓧꓪ ꓡꓰ ꓐꓯ ꓕꓽ ꓮ ꓘꓶꓻ ꓖꓰ ꓠꓲꓹ ꓟ ꓫꓵ ꓡ ꓟ꓿ ꓮ ꓡꓲ ꓥ ꓟꓬ ꓫꓵꓽ ꓗ ꓟꓲ ꓣꓷ ꓓꓰ ꓙꓽ ꓖꓶ ꓦ ꓢꓲ ꓠꓲ ꓮꓽ ꓙꓵ ꓙꓽ ꓖꓶ ꓦ ꓢꓲ ꓠꓲ ꓕꓱ ꓑ ꓑ ꓟ ꓖꓶ ꓕꓱ ꓗꓪ ꓙꓳ ꓕꓱ ꓤ ꓓꓰ ꓗ ꓥꓳ ꓡꓯ ꓟ ꓳ ꓧꓶ ꓫꓵꓻ ꓠꓲ ꓠꓲ ꓢ ꓡꓯ ꓐꓯ ꓡ ꓡꓯ ꓣꓳ ꓡꓯ ꓔꓳ ꓔ ꓕꓽ ꓠꓽ ꓮ ꓟꓶ ꓦꓬꓼ ꓠꓲ ꓪꓴꓸ ꓦꓲ ꓟ ꓬꓲ ꓘꓪ ꓕꓽ ꓠꓽ ꓮ ꓘꓶꓻ ꓖꓰ ꓠꓲ ꓫꓵ ꓕꓱ ꓟ ꓟꓽ ꓗꓶꓸ ꓓꓳ ꓠꓬ ꓚꓵ ꓚꓵ ꓥ ꓐꓯ ꓟ ꓕꓱ ꓔ꓿ ꓠꓬꓲꓸ ꓟꓲ ꓣꓳ ꓢꓲ ꓒꓽ ꓔꓯ ꓘꓳ ꓣꓴ ꓟ ꓗꓪ ꓥ ꓟꓲ ꓖꓳ ꓡꓱ ꓥꓳ꓿ ꓖꓳ ꓡꓱ ꓬꓰ ꓠ ꓗꓹ ꓮꓸ ꓫꓵ ꓗꓪ ꓥ ꓟꓲ ꓡꓯꓼ ꓣꓴ ꓡꓯꓼ ꓔꓳ ꓫꓵ ꓗꓳ ꓫꓵ ꓟꓲ ꓐꓽ ꓬꓲ ꓙꓲ ꓗꓪ ꓥ ꓟꓲ ꓗꓳ ꓕꓳ ꓟꓴ ꓘꓳ ꓕꓳ ꓟ ꓙꓳ ꓙꓱ ꓡꓱ ꓡꓱ ꓢꓲ ꓮꓽ ꓢꓲ ꓡꓯ ꓡꓯꓹ ꓟ ꓟꓶ ꓠꓽ ꓡ ꓚ ꓶ ꓙꓲ ꓞꓹ ꓖꓶ ꓞꓹ ꓪ ꓢꓲ ꓒꓽ ꓬꓰ-ꓢꓴ ꓠꓴ ꓔꓯ ꓘꓳ ꓣꓴ ꓥꓳ ꓐꓯ ꓕꓯ ꓬꓲ ꓟꓬꓽ ꓘꓶꓸ ꓗꓹ ꓛꓲ ꓪꓴꓸ ꓡꓰ ꓠꓬꓲ ꓣꓳ ꓦ ꓗꓪ ꓘꓳ ꓣꓴ ꓠꓹ ꓟ ꓦ ꓗꓪ ꓠꓲꓹ ꓟ ꓗꓹ ꓘꓶꓽ ꓗꓪ ꓘꓳ ꓣꓴ ꓠꓹ ꓟ ꓕꓱ ꓟ ꓮꓽ ꓘꓶꓸ ꓧꓪ ꓛꓲ ꓢꓲ ꓠꓲ ꓡꓯꓼ ꓫꓵ ꓟꓲꓽ ꓙꓬ ꓙꓰ ꓡꓯ ꓡꓯꓼ ꓫꓵ ꓦ ꓦ ꓟꓳꓼ ꓐꓰ ꓲ ꓟꓶ ꓔꓬ ꓝꓲꓸ ꓟꓽ ꓥ꓿ ꓮ ꓟꓶ ꓟꓲ ꓠꓯ ꓕꓱ ꓟ ꓠꓯꓸꓼ ꓗꓪ ꓮ ꓕꓽ ꓟꓽ ꓚꓰꓼ ꓫꓵꓽ ꓬꓲ ꓫꓵꓹ ꓙꓰ ꓟꓷꓽ ꓠꓷꓹ ꓝꓳꓸ ꓓꓳ ꓫꓵꓽ ꓠꓽ ꓮꓸ ꓓꓯꓹ ꓦꓬꓼ ꓠꓬꓲ ꓗꓪ ꓐꓰ ꓠꓬꓲꓸ ꓟꓲ ꓦꓬꓼ ꓠꓬꓲ ꓗꓪ ꓛꓲ ꓮ ꓕꓽ ꓡꓰ ꓟꓽ ꓝꓳꓸ ꓠꓬꓲ ꓟꓶ ꓛꓬ ꓙꓰ ꓮ ꓕꓽ ꓡꓰ ꓟꓽ ꓞꓲꓽ ꓠꓬꓲ ꓖꓳ ꓡꓱ ꓥ ꓟꓲ ꓮ ꓟꓶ ꓣꓳ ꓕꓱ ꓕꓲ ꓤꓶꓻ ꓗꓪ ꓟꓷꓽ ꓠꓷꓹ ꓞꓲꓽ ꓠ ꓗꓷ ꓡ ꓟ ꓠꓬ ꓓꓵꓽ ꓙ ꓟꓶ ꓓꓴ ꓓꓽ ꓟ ꓕꓲ ꓟ ꓥꓳ ꓡꓯ꓿ ꓖꓳ ꓡꓱ ꓠꓬꓲ ꓕꓱ ꓡꓱ ꓫꓵꓽ ꓕꓲ ꓫꓵꓽ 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 ꓐꓲ ꓡ ꓕꓽ ꓢꓲ ꓒꓽ ꓐꓰ ꓪ ꓜꓲ ꓘꓳ ꓣꓴ ꓠꓹ ꓟ ꓢꓲ ꓒꓽ ꓔꓯ ꓪ ꓜꓲ ꓪꓴ ꓕꓲ ꓦ ꓠꓹ ꓟ ꓢꓯꓼ ꓙꓳ ꓒ ꓔꓯ ꓪꓴ ꓕꓲ ꓦ ꓠꓹ ꓟ ꓮꓽ ꓘꓶꓸ ꓣꓳ ꓚꓲ ꓥ꓿ ꓖꓳ ꓡꓱ ꓠꓬꓲ ꓬꓰ-ꓢꓴ ꓔꓯ ꓘꓳ ꓣꓴ ꓠꓹ ꓟ ꓗꓹ ꓘꓶꓽ ꓟ ꓠꓬ ꓙꓲ ꓙꓲ ꓒꓴ ꓔ ꓡꓯ ꓙꓽ ꓖꓶ ꓢꓲ ꓠꓲ ꓬꓲ ꓔꓯ ꓡꓳꓸ ꓠꓬꓹ ꓓꓴ ꓬꓰ ꓡꓯ ꓐꓯ ꓢꓲ ꓠꓲ ꓢꓯꓼ ꓖꓶ ꓙ ꓡꓯꓽ ꓘꓳ ꓟ ꓬꓰ-ꓢꓴ ꓦꓵꓻ ꓡ ꓟ ꓔꓯ ꓚꓵꓸ ꓟꓶ ꓓꓴ ꓕꓲ ꓗꓪ ꓐꓳ ꓔ ꓟ ꓐꓰ ꓕꓲ ꓡꓰ ꓧꓪꓽ ꓒꓴ ꓥꓳꓽ ꓗꓪ ꓥꓪ ꓲ ꓟꓽ ꓗꓴꓸ ꓫꓬꓼ ꓠꓲ ꓢꓴꓲ ꓓꓲ-ꓜꓲ-ꓐ ꓪꓴꓸ ꓡꓰ ꓐꓯ ꓪ ꓡꓰ ꓐꓯ ꓠꓲ 12 ꓦ ꓟ ꓗꓪ ꓠꓬ ꓬꓰ-ꓢꓴ ꓦꓲ ꓡ ꓥ ꓐꓯ ꓢꓲ ꓠꓲ ꓣꓳ ꓠꓲꓹ ꓟ ꓗꓹ ꓘꓶꓽ ꓗꓪ ꓢꓲꓽ ꓢꓲ ꓫꓬ ꓫꓬ ꓐꓰ ꓢꓲ ꓒꓽ ꓔꓯ ꓘꓳ ꓣꓴ ꓓꓴ ꓬꓰ ꓡꓯ ꓐꓯ ꓢꓲ ꓠꓲ ꓢꓯꓼ ꓖꓶ ꓟ ꓕꓲ ꓗꓪ ꓥꓳ꓿